ꓮꓽ ꓙꓵ ꓢꓴ ꓧꓪ ꓧꓪ ꓕꓲ ꓐꓱ ꓢꓯꓸ ꓟꓽ ꓡꓱꓸ ꓩꓴ ꓖꓶ ꓕꓽ ꓔꓱꓹ ꓠꓬꓲ ꓥ ꓕꓲ ꓕꓳ ꓟ ꓮꓽ ꓙꓵ ꓢꓴ ꓧꓪ ꓧꓪ ꓕꓲ ꓟ ꓜꓲꓽ ꓓꓳ ꓥ ꓕꓲ ꓬꓲ ꓪ ꓠꓬꓲ ꓔ ꓚꓴ ꓚꓴ ꓠꓬꓲ ꓔ ꓙꓵꓽ ꓙꓵꓽ ꓟꓲ ꓞꓹ ꓠꓬꓲ ꓔ ꓢꓲ ꓒꓽ ꓐꓱ ꓡꓴ ꓡꓴ ꓕꓲ ꓮꓸ ꓫꓵ ꓖꓶ ꓟꓲ ꓠꓯ ꓗꓪ ꓡꓰ ꓮꓸ ꓫꓵ ꓡ ꓐꓬꓼ ꓪꓰ ꓠꓯ ꓙꓳ ꓥ ꓟ ꓥ꓿ ꓪꓴ-ꓢ ꓐꓱ ꓠꓬ ꓙꓵꓽ ꓙꓵꓽ ꓟꓶ ꓙꓲ ꓕꓽ ꓬꓰ ꓡꓴ ꓡꓴ ꓠꓬꓲ ꓔ ꓢꓲ ꓠꓲ ꓪꓴ-ꓢ ꓐꓰ ꓙꓬ ꓡꓯꓽ ꓧꓪ ꓟ ꓘꓶꓸ ꓒꓵꓽ ꓟ ꓥꓳ ꓥ꓿ ꓗꓷ ꓗꓹ ꓛꓲ ꓪ ꓥ꓿ ꓮꓽ ꓠꓱ ꓗꓪ ꓟ ꓡ ꓞꓳ ꓐꓴ ꓟꓴꓽ ꓖꓪ ꓐꓳˍ ꓟ ꓥ ꓕ ꓑꓳꓸ ꓠꓬ ꓢꓲꓽ ꓫꓬ ꓕꓳ ꓶ ꓗꓪ ꓐꓰ ꓬꓲ ꓪꓽ ꓔꓳꓹ ꓜꓳꓽ ꓙꓳˍ ꓟ ꓟꓸ ꓟꓲ ꓗꓪ ꓣꓴ ꓢꓲ ꓐꓳ ꓔ ꓫꓵꓽ ꓡꓯꓸ ꓟꓽ ꓥ꓿ ꓬꓲ ꓪꓽ ꓔꓳꓹ ꓜꓳꓽˍ ꓟ ꓫꓵꓽ ꓪꓴꓻ ꓗꓪ ꓐꓰ ꓐꓳ ꓔ ꓫꓵꓽ ꓟꓴꓽ ꓖꓪ ꓥ꓿ ꓕꓱ ꓗꓪ ꓕꓱ ꓡꓱ ꓐꓯˍ ꓟꓴꓽ ꓖꓪ ꓐꓳ ꓢꓴ ꓟ ꓡꓯ ꓡꓳ-ꓪꓲ ꓙꓳ-ꓢꓲ ꓐꓱ ꓕꓲ ꓣꓳ ꓐꓷ ꓥ꓿ ꓖꓳ ꓕꓲ ꓣꓳ ꓠꓬ ꓮ ꓡꓲ ꓐꓳ ꓔ ꓐꓯ ꓠꓬ ꓠꓴ ꓟꓯꓻ ꓔ ꓟ ꓝꓴꓲ ꓡꓱꓸ ꓦ ꓠꓲꓹ ꓫꓵˍ ꓡ꓿ ꓮ ꓟ ꓡꓯ ꓙꓰ ꓐꓯˍ ꓦ ꓢꓲ ꓒꓽ ꓬꓰ-ꓢꓴ ꓡꓯ ꓙꓰ ꓐꓯˍ ꓮꓽ ꓢꓳ ꓫꓵꓽ ꓧꓪ ꓟ ꓤ ꓟꓶ ꓤ ꓟ ꓡꓯ ꓙꓰˍ ꓢꓲ ꓒꓽ ꓬꓰ-ꓢꓴ ꓡꓯ ꓙꓰˍ ꓡꓳ꓿ ꓢꓲ ꓒꓽ ꓬꓰ-ꓢꓴ ꓠꓯꓸꓼ ꓗꓪ the last answer ꓐꓯˍ ꓟ ꓘꓹ ꓔꓳ ꓢꓳ ꓕꓯ ꓒꓶꓻ ꓘꓶꓽ ꓬꓲ ꓟꓶꓽ ꓟ ꓠꓬ ꓢꓲ ꓒꓽ ꓬꓰ-ꓢꓴ ꓠꓯꓸꓼ ꓗꓪ ꓙꓳˍ ꓐꓷ꓿ ꓖꓳ ꓡꓱ ꓠꓬꓲ ꓓꓻ ꓡꓰ ꓠꓲꓹ ꓫꓵˍ ꓟꓲ ꓢꓲ ꓒꓽ ꓬꓰ-ꓢꓴ ꓡꓯ ꓡ꓾ ꓝꓴꓲ ꓡꓱꓸ ꓦ ꓗꓷ ꓠꓲꓹ ꓫꓵˍ ꓟꓲ ꓮ ꓟ ꓡꓯ ꓙꓰ ꓐꓯ꓾ ꓢꓲ ꓒꓽ ꓬꓰ-ꓢꓴ ꓡꓯ ꓙꓰ ꓠ ꓗꓹ ꓡꓳ꓿ ꓮ ꓡꓲ ꓐꓯˍ ꓐꓯ ꓔꓯ ꓬꓰ-ꓢꓴ ꓬꓲ ꓫꓵꓽ ꓠꓬ ꓪꓽ ꓠꓬꓲˍ ꓡꓳ ꓐꓯˍ꓿ ꓬꓰ-ꓢꓴ ꓬꓲ ꓫꓵꓽ ꓕꓲ ꓢꓲ ꓪꓽ ꓠꓬꓲ ꓫꓵꓽ ꓠꓲꓹ ꓐꓯ ꓟꓽ ꓙꓳ꓿ ꓒꓴ ꓡꓰ ꓟꓽ ꓥ꓾ ꓫꓵꓻ ꓡꓰ ꓟꓽ ꓥ꓾ ꓬꓰ-ꓢꓴ ꓬꓲ ꓚꓲ ꓛꓬ ꓫꓵꓽ ꓥ ꓡꓳ꓾ ꓪꓽ ꓠꓬꓲˍ ꓡꓳ꓿ ꓠꓴ ꓠꓬ ꓥꓶˍ ꓟ ꓔꓯ ꓧꓪꓸ ꓡꓰ ꓠꓲꓹ ꓫꓵˍ ꓡ꓿ ꓘꓶꓻ ꓡꓶꓽ ꓗꓽ ꓔ ꓓꓴ ꓣꓳ ꓗꓳ ꓡꓳ ꓗꓪ ꓮꓽ ꓘꓶꓸ ꓙꓳˍ ꓥ꓿ ꓖꓳ ꓡꓱˍ ꓟꓲ ꓮꓽ ꓟ ꓡꓯ ꓙꓰ ꓠ ꓗꓹ ꓐꓯ ꓠꓬ ꓢꓲ ꓒꓽ ꓬꓰ-ꓢꓴ ꓔꓯ ꓙꓰ ꓠ ꓗꓹ꓿ ꓬꓲ ꓫꓵꓽ ꓠꓬ ꓮꓽ ꓘꓶꓸ ꓪꓽ ꓠꓬꓲˍ ꓡꓳ꓿ ꓠꓬꓲꓽ ꓝꓲꓸ ꓗꓪ ꓠꓲꓹ ꓦꓬ ꓝꓴꓲ ꓔꓯ ꓠꓴ ꓧꓪꓸ ꓡꓰ ꓠꓲꓹ ꓫꓵˍ ꓡ꓿ ꓣꓳ ꓔꓯ ꓞꓳ ꓞꓹ ꓟ ꓘꓶꓻ ꓡꓶꓽ ꓓꓴ ꓟꓽ ꓥ ꓫꓵꓽ ꓪꓴ ꓡ ꓪꓴ ꓮꓽ ꓟꓬꓹ ꓙꓳˍ꓾ ꓙꓳˍ ꓟꓽ ꓙꓳˍ꓾ ꓙꓳˍ ꓥꓳ꓿ ꓮꓽ ꓟ ꓡꓰ ꓙꓰ ꓠ ꓗꓹ꓾ ꓬꓰ-ꓢꓴ ꓔꓯ ꓙꓰ ꓠ ꓗꓹ꓿ ꓬꓰ-ꓢꓴ ꓬꓲ ꓫꓵꓽ ꓠꓬ ꓪꓽ ꓠꓬꓲˍ ꓡꓳ꓿ ꓢꓯꓼ ꓟꓬ ꓝꓸ ꓟꓶ ꓠꓹ ꓟ ꓫꓵꓽ ꓬꓲꓻ ꓐꓱ ꓗꓪ ꓡꓯ꓿ ꓬꓲꓻ ꓐꓱ ꓜꓽ ꓜꓽ ꓪꓴ ꓫꓵꓽ ꓔꓯ ꓐꓱˍ ꓫꓵꓽ ꓟꓽ ꓥ꓿ ꓠꓴ ꓔꓲ ꓡꓰ ꓓꓻ ꓡꓰ ꓥꓪ ꓔꓲ ꓡꓰ ꓓꓻ ꓡꓰ ꓠꓴ ꓙꓲ ꓡꓰ ꓝꓴꓲ ꓖꓽ ꓖꓶ ꓟꓶ꓾ ꓥꓪ ꓙꓲ ꓡꓰ ꓝꓴꓲ ꓖꓽ ꓖꓶ ꓟꓶ꓾ ꓮꓸ ꓟꓬꓸ ꓟꓽ ꓞꓲ ꓪꓽ ꓠꓬꓲˍ ꓟ ꓒꓵꓽˍ ꓟ ꓢꓯꓼ ꓟꓬ ꓫꓵꓽ ꓬꓲꓻ ꓐꓱ ꓥ꓿ ꓕꓱ ꓡꓱ ꓐꓯˍ꓿ ꓮ-ꓩ-ꓣꓲ-ꓗ ꓟꓵꓽ ꓗꓪ ꓟꓲ-ꓫꓲ-ꓠꓲ ꓟꓲ ꓕꓲ ꓣꓳ ꓕꓲ ꓡꓰ ꓐꓳ ꓕꓲ ꓟ ꓙꓳˍ꓿ ꓬꓲ ꓪꓽ ꓕꓲ ꓠꓬ ꓮꓸ ꓙꓬ ꓐꓳ ꓕꓲ ꓕꓴˍ ꓟ ꓕꓲ ꓦꓲ ꓖꓳ ꓕꓲ ꓞꓲꓽˍ ꓙꓳ꓿ ꓕꓲ ꓪꓽ ꓟ ꓞꓲꓽ ꓓꓴ ꓗꓸ ꓠꓯ ꓝꓲ ꓦ ꓢꓲ ꓠꓲ ꓕꓲ ꓗꓪ ꓗꓶ ꓓ꓿ ꓮ ꓑ ꓬꓲ ꓟ ꓟ ꓕꓲ ꓗꓪ ꓞꓲꓽ ꓪ ꓐꓯ ꓗꓶ ꓓ ꓝꓲ ꓗꓶ ꓓ꓿ ꓟꓲ-ꓫꓲ-ꓠꓷ-ꓡꓲ ꓡꓲ ꓣꓳ ꓟ ꓮ ꓙꓵ ꓕꓲ ꓪꓽ ꓕꓲ ꓕꓴ ꓟ ꓞꓲꓽ ꓥ ꓐꓯ꓿ ꓬꓲ ꓪꓽ ꓘꓶꓸ ꓑ ꓬꓯꓼ ꓢꓲ ꓞꓲꓽ ꓗꓪ ꓐꓷ꓿ ꓖꓳ ꓡꓱ ꓟꓲ ꓬꓰ-ꓢꓴ ꓙꓲ-ꓢꓴ ꓬꓲ ꓒꓵꓽˍ ꓟ ꓫꓵꓽ ꓠꓬꓲ ꓬꓲꓻ ꓐꓱ ꓓꓽ ꓟ ꓥꓳ꓿ ꓕꓲ ꓟꓲ ꓠꓯ ꓡ ꓞꓳ ꓐꓱ ꓶ ꓝꓴꓲ ꓞꓲꓽ ꓐ ꓡ ꓟ ꓢꓲ ꓒꓽ ꓬꓰ-ꓢꓴ ꓥ꓿ ꓮ ꓟꓯ꓿ ꓖꓳ ꓡꓱ ꓠꓬꓲ ꓬꓰ-ꓢꓴ ꓙꓲ-ꓢꓴ ꓕꓱ ꓕꓲ ꓣꓳ ꓫꓵꓽ ꓗꓪ ꓐꓰ ꓡꓰ ꓠꓴ ꓐꓲ ꓥꓪ ꓝꓴꓲ ꓞꓲꓽ ꓫꓬ ꓡꓰ ꓐ ꓡ ꓡꓳ ꓐꓯ ꓟ ꓣꓳ ꓙꓲ-ꓢꓴ ꓣꓳ ꓘꓳ ꓣꓴˍ ꓠꓬꓲ ꓣꓳ ꓐꓱ ꓶ ꓒꓬꓱꓼ ꓡ ꓫꓵꓽ ꓥꓳ ꓥ꓿ ꓬꓲ ꓫꓵꓽ ꓠꓬ ꓮꓽ ꓘꓶꓸ ꓪꓽ ꓠꓬꓲˍ ꓡꓳ꓿ ꓢ ꓝꓲ ꓠꓴ ꓠꓬ ꓪꓽ ꓡꓰ ꓐꓰ ꓒꓴ ꓡꓰ ꓠꓲꓹ ꓫꓵˍ ꓡ꓿ ꓣꓳ ꓠꓯꓸ ꓕꓯ ꓠꓬ ꓣꓳ ꓮꓸ ꓫꓵ ꓬꓰ꓾ ꓣꓳ ꓖꓳ ꓓꓱ ꓠꓯꓸ ꓕꓯ ꓮꓸ ꓫꓵ ꓬꓰ꓿ ꓮ ꓙꓵ ꓞꓹ ꓢꓲ ꓞꓲꓽ ꓙꓳ꓾ ꓮ ꓙꓵ ꓗꓪ ꓐꓰ ꓞꓲꓽ ꓒꓴ ꓡꓰ ꓐ ꓡ ꓥ꓿ ꓠꓯꓸ ꓖꓶ ꓠꓯꓸ ꓕꓱ ꓡꓱ ꓔꓬ ꓠꓬ ꓮ ꓡꓲ ꓥ ꓟꓲ ꓞꓲꓽ ꓒꓴ ꓡꓰ ꓟꓽ ꓡ꓿ ꓚꓴ ꓒꓯꓹ ꓔꓯ ꓟꓲ ꓣꓳ ꓙꓰ ꓟꓽ ꓠ ꓕꓱ ꓡꓱ ꓗꓹ ꓥꓳ꓿ ꓖꓳ ꓡꓱ ꓠꓬꓲ ꓠꓯꓸ ꓡ ꓠꓬ ꓣꓳ ꓠꓬ ꓞꓲꓽ ꓠ ꓗꓹ꓿ ꓝꓴꓲ ꓕꓲ ꓟ ꓠꓬ ꓬꓰ-ꓢꓴ ꓫꓵꓽ ꓗꓪ ꓐꓰ ꓞꓲꓽ ꓒꓴ ꓡꓰ ꓐ ꓡ ꓡꓳ꓿ ꓢꓯꓼ ꓟꓬ ꓝꓸ ꓟꓶ ꓠꓹ ꓟ ꓢ ꓝꓲꓸ ꓗꓪ ꓙꓰ ꓐꓷ ꓥ꓿ ꓝꓴꓲ ꓶꓻ ꓞꓹ ꓟ ꓞꓲꓽ ꓒꓴ ꓡꓰ ꓠꓲꓹ ꓫꓵˍ ꓡ꓿ ꓬꓰ-ꓢꓴ ꓬꓲ ꓫꓵꓽ ꓠꓬꓲ ꓪꓽ ꓠꓬꓲˍ ꓡꓳ꓿ ꓡꓲ ꓝꓲ ꓗꓪ ꓪ ꓔꓲ ꓬꓰ-ꓢꓴ ꓔꓯ ꓣꓱꓽ ꓙ ꓠꓲꓹ ꓫꓵˍ ꓡ꓿ ꓬꓰ-ꓢꓴ ꓬꓲ ꓫꓵꓽ ꓠꓬꓲ ꓪꓽ ꓠꓬꓲˍ ꓡꓳ꓿ ꓬꓲ ꓔꓯ ꓫꓱꓸ ꓖꓶˍ ꓐꓰ ꓢꓯꓸ ꓔꓬ ꓟ ꓥ ꓡ꓿ ꓬꓲ ꓫꓵꓽ ꓮꓽ ꓘꓶꓸ ꓪꓽ ꓠꓬꓲˍ ꓡꓳ꓿ ꓪꓽ ꓠꓬꓲˍ ꓡꓳ꓿ ꓮ ꓣꓳ ꓤ ꓬꓲ ꓫꓵꓽ ꓠꓬ ꓕꓱ ꓮ ꓡꓲ ꓗꓹ ꓠꓬꓲ ꓮ ꓣꓳ ꓤ ꓬꓲ ꓫꓵꓽ ꓐꓯˍ ꓣꓳ ꓝꓴꓲ ꓐꓱ ꓶ ꓫꓴꓹ ꓣꓴ ꓙ ꓢꓴ꓾ ꓣꓳ ꓔꓯ ꓬꓰ ꓙ ꓢꓴ ꓬꓰ-ꓢꓴ ꓬꓲ ꓫꓵꓽ ꓥꓳ ꓡꓯ꓿ ꓮ-ꓐ-ꓡ-ꓦ ꓠꓬ ꓬꓲ ꓤ ꓬꓰ-ꓢꓴ ꓔꓯ ꓗꓸ ꓦ ꓬꓰ ꓕꓽ ꓡꓰ ꓐꓯˍ꓾ ꓕꓽ ꓬꓰ ꓠꓴ ꓗꓸ ꓠꓯꓸ ꓢꓲ ꓗꓪ ꓔꓱꓹ ꓠꓬꓲ ꓠꓬ ꓐꓯ ꓓꓻ ꓫꓵꓽ ꓔꓯ ꓟꓳꓻ꓿ ꓮ ꓣꓳ ꓤ ꓕꓲ ꓟ ꓟꓳꓻ ꓜꓳ ꓖꓳ ꓟ ꓠꓬ ꓬꓰ-ꓢꓯꓼ ꓬꓲ ꓛꓲ ꓢꓰꓼ ꓔꓲ ꓘꓶ ꓢꓲ ꓠꓲ ꓬꓰ-ꓢꓯꓼ ꓬꓲ ꓛꓲ ꓫꓴꓹ ꓣꓴˍ ꓟ ꓬꓰ ꓗꓷꓳ ꓡꓳ꓿ ꓠꓬꓲ ꓟꓲ ꓢꓲ ꓒꓽ ꓬꓰ-ꓢꓴ ꓠꓬ ꓪꓴ-ꓢ ꓬꓲ ꓮ ꓣꓳ ꓤ ꓥꓳ꓿ ꓬꓲ ꓫꓵꓽ ꓠꓬ ꓓꓵꓽ ꓙ ꓟꓶˍ ꓡꓳ꓿ ꓓꓵꓽ ꓙ ꓟꓶˍ ꓟ ꓬꓲ ꓬꓰˍ ꓡꓳ꓿ ꓮꓽ ꓘꓶꓸ ꓒꓵꓽˍ ꓡꓳ꓿ ꓕꓲ ꓟ ꓵ ꓕꓯ ꓠꓬ ꓣꓳ ꓕꓲ ꓫꓵꓽ ꓫꓵꓽ ꓐꓯ ꓕꓯ ꓣꓳ ꓵ ꓠꓽ ꓓ꓿ ꓮꓽ ꓘꓶꓸ ꓒꓵꓽˍ ꓡꓳ ꓐꓯ ꓕꓯ ꓟꓸ ꓟꓲ ꓮꓽ ꓘꓶꓸ ꓠꓴ ꓪꓽ ꓮꓸ ꓫꓵ ꓵ ꓖꓶ ꓵ ꓕꓯ ꓥ ꓮꓽ ꓘꓶꓸ ꓐꓯ ꓟ ꓠꓲ ꓢꓯꓼ ꓓꓳ ꓢꓲ ꓬꓲ ꓐꓶꓹ ꓵ ꓪꓽ ꓝꓲ ꓡꓳ ꓢꓲ ꓢꓯꓼ ꓟ ꓙꓲ ꓖꓴ ꓙꓳ ꓡ꓿ ꓕꓱ ꓗꓪ ꓐꓯ ꓠꓬ ꓮ ꓡꓲ ꓐꓯ ꓕꓯ ꓠꓬ ꓮꓽ ꓘꓶꓸ ꓒꓵꓽˍ ꓡꓳ꓿ ꓮ ꓣꓳ ꓤ ꓫꓵꓽ ꓠꓬ ꓓꓵꓽ ꓙ ꓟꓶˍ ꓟ ꓬꓲ ꓐ ꓡ ꓡꓳ꓿ ꓖꓳ ꓡꓱ ꓠꓬꓲ ꓬꓰ-ꓢꓴ ꓬꓲ ꓫꓵꓽ ꓗꓪ ꓐꓰ ꓠꓴ ꓝꓴꓲ ꓥꓪ ꓝꓴꓲ ꓠꓱꓸ ꓐꓯꓼ ꓝꓴꓲ ꓕꓲ ꓟꓲ ꓠꓯ ꓟ ꓝꓴꓲ ꓔꓯ ꓗꓼ ꓖ ꓐ ꓡ ꓟ ꓪꓴ-ꓢ ꓬꓲ ꓮ ꓣꓳ ꓤ ꓫꓵꓽ ꓬꓲꓻ ꓐꓱ ꓗꓪ ꓣꓳ ꓚꓰ ꓡꓯ꓿ ꓬꓰ-ꓢꓴ ꓬꓲ ꓫꓵꓽ ꓗꓪ ꓐꓰ ꓠꓴ ꓐꓰ ꓥꓪ ꓔꓯ ꓞꓲꓽ ꓫꓬ ꓡꓰ ꓡꓳ ꓐꓯˍ ꓟ ꓠꓬ ꓦ ꓡꓱ ꓐꓳ ꓓ ꓟ ꓪꓴ-ꓢ ꓬꓲ ꓐꓯ ꓘꓶ ꓥ꓿ ꓟꓸ ꓟꓲ ꓕꓲ ꓝꓲ ꓬꓲ ꓟꓶꓽ ꓗꓪ ꓵˍ ꓥꓳ꓿ 1 ꓬꓳ-ꓦ ꓕꓳ ꓶ 1 ꓕꓱ 7 ꓝꓲ ꓗꓪ ꓵ ꓡꓯ ꓥ꓿ 1 ꓬꓳ-ꓦ ꓕꓳ ꓶ 1 ꓕꓱ 7 ꓝꓲ꓾ 1 ꓬꓳ-ꓦ ꓕꓳ ꓶ 1 ꓕꓱ 7 ꓝꓲ꓾ ꓗꓸ ꓠꓯꓸ ꓢꓲ ꓗꓪ ꓐꓯ ꓓꓳ ꓡꓯ ꓥ꓿ 1 ꓬꓳ-ꓦ ꓕꓳ ꓶ 1 ꓕꓱ 7 ꓝꓲ꓾ ꓖꓳ ꓡꓱ ꓥ ꓟꓲ ꓪꓴ-ꓢ ꓠꓬ ꓠꓬꓲ ꓟꓳꓻ ꓓꓴ ꓥ ꓟ ꓡꓰ ꓐꓰ ꓣꓳꓽˍ ꓟꓲ ꓬꓲ ꓠꓬꓲ ꓟꓳꓻ ꓓꓴ ꓗꓪ ꓞꓳ ꓙꓳˍ ꓕꓯ ꓠꓽ ꓕꓲ ꓣꓳ ꓛꓳꓽ ꓕꓲ ꓣꓳ ꓙ ꓡꓯꓽ ꓘꓳ ꓡꓰ ꓢꓲ ꓬꓲ ꓮ ꓐꓲ ꓬꓰ-ꓢꓴ ꓙꓲ-ꓢꓴ ꓫꓵꓽ ꓡꓰ ꓣꓳꓽ ꓝꓴꓲ ꓮꓽ ꓙꓵ ꓔꓯ ꓞꓲꓽ ꓫꓬ ꓡꓰˍ ꓟ ꓥ ꓡꓳ꓿ ꓖꓳ ꓡꓱ ꓠꓬꓲ ꓪꓴ-ꓢ ꓤ ꓠꓱ ꓐꓳ ꓞꓲꓽ ꓫꓬ ꓡꓰ ꓗꓸ ꓠꓯꓸ ꓠꓬꓲ ꓕꓲ ꓟ ꓛꓳꓽ ꓕꓲ ꓟ ꓙ ꓡꓯꓽ ꓘꓳ꓾ ꓕꓲ ꓟ ꓛꓳꓽ ꓕꓲ ꓟ ꓪꓴ-ꓢ ꓬꓲ ꓤ ꓠꓱ ꓥ ꓟ ꓡꓰ ꓐꓰ ꓙ ꓡꓯꓽ ꓘꓳ꓿ ꓮꓸ ꓫꓵ ꓑꓶꓸ ꓓꓴ ꓬꓰ-ꓢꓴ ꓬꓲ ꓫꓵꓽ ꓗꓪ ꓐꓰ ꓣꓳ ꓔꓯ ꓞꓲꓽ ꓒꓴ ꓡꓰˍ ꓟ ꓑꓶꓸ ꓓꓴ ꓥꓳ꓿ ꓖꓳ ꓡꓱ ꓠꓬꓲ ꓬꓰ-ꓢꓴ ꓬꓲ ꓫꓵꓽ ꓗꓪ ꓐꓰ ꓞꓲꓽ ꓒꓴ ꓡꓰ ꓟꓶ ꓢꓴ ꓪꓴ-ꓢ ꓬꓲ ꓤ ꓠꓱ ꓠꓬ ꓢꓲ ꓒꓽ ꓬꓰ-ꓢꓴ ꓡꓯꓼ ꓙꓱ ꓔ ꓟ ꓑ ꓑ ꓐꓰ ꓡꓳ ꓗꓶꓸ ꓕꓯ ꓟ ꓠꓬ ꓣꓳ ꓜꓲ ꓠꓯꓸꓼ ꓗꓪ ꓟꓽ ꓙꓳ ꓟꓽ ꓓ ꓟ ꓣꓱꓽ ꓬꓯꓼ ꓔꓶ ꓡꓰˍ ꓟ ꓒꓴ ꓫꓵꓸ ꓕꓯ ꓢꓲ ꓒꓵꓽˍ ꓟ ꓪꓴ-ꓢ ꓬꓲ ꓮ ꓣꓳ ꓤ ꓢꓲ ꓒꓽ ꓬꓰ-ꓢꓴ ꓫꓵꓽ ꓔꓯ ꓚꓲꓸ ꓟꓶ ꓓꓴ ꓕꓱ ꓡꓱ ꓬꓰˍ ꓟ ꓥꓳ꓿ ꓖꓳ ꓡꓱ ꓠꓬꓲ ꓮ ꓣꓳ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓥꓪ ꓝꓴꓲ ꓐꓱ ꓶ ꓫꓵꓽ ꓙ ꓢꓴ꓾ ꓥꓪ ꓝꓴꓲ ꓐꓱ ꓶ ꓶꓻ ꓟꓯꓻ ꓙ ꓢꓴ꓾ ꓥꓪ ꓐꓱ ꓶ ꓫꓸ ꓙꓰ ꓗꓷ ꓢꓴ ꓬꓰ-ꓢꓴ ꓕꓱ ꓕꓲ ꓣꓳ ꓮ ꓡꓲ ꓥꓳ ꓐꓯˍ ꓟ ꓫꓸ ꓟꓳ ꓠꓲꓹ ꓗꓪ ꓐꓰ ꓢꓲ ꓒꓽ ꓘꓶꓽ ꓫꓵꓽ ꓔꓯ ꓕꓲ ꓙꓰ ꓠꓹ ꓟ ꓮꓽ ꓙꓵ ꓢꓴ ꓙꓽ ꓖꓶ ꓓꓴ ꓡꓯ꓾ ꓙꓽ ꓖꓶ ꓓꓴ ꓡꓯ ꓥ꓿ ꓖꓳ ꓡꓱ ꓠꓬꓲ ꓟꓲꓽ ꓙ ꓢꓴ ꓡꓴ ꓡ ꓓꓳ ꓥ꓿ ꓖꓳ ꓡꓱ ꓠꓬꓲ ꓣꓳ ꓚꓲ ꓛꓬ ꓥ ꓟꓲ ꓪꓴ-ꓢ ꓔꓯ ꓓꓵꓽ ꓙꓽ ꓥ꓿ ꓢꓲ ꓠꓲ ꓣꓳ ꓕꓲ ꓡꓰ ꓐꓰ ꓢꓲ ꓒꓽ ꓘꓶꓽ ꓫꓵꓽ ꓔꓯ ꓕꓲ ꓙꓰ ꓠꓹ ꓟ ꓙꓰ ꓡꓯ ꓥ꓿ ꓣꓳ ꓕꓲ ꓡꓰ ꓢꓲ ꓒꓽ ꓔꓯ ꓓꓵꓽ ꓙꓽ ꓓꓴ ꓬꓲ ꓙꓰ ꓬꓲ ꓡꓯ ꓥ꓿ ꓪꓽ ꓠꓬꓲˍ ꓟ ꓪꓴ-ꓢ ꓠꓵꓻ ꓠꓲꓹ ꓙꓳˍ ꓟ ꓢꓲ ꓒꓽ ꓠꓴ ꓔꓯ ꓮꓽ ꓘꓶꓸ ꓐꓳ ꓟꓴˍ ꓥꓳ꓿ ꓥꓪ ꓠꓴ ꓟꓲ ꓠꓯ ꓗꓪ ꓢꓯꓸ ꓔꓬ ꓕꓯ ꓥꓪ ꓠꓴ ꓚꓲ ꓛꓬ ꓠꓬ ꓚꓲ ꓛꓬ ꓡꓲ ꓗꓷ ꓟꓽ ꓐ ꓡ ꓠꓬꓲ꓾ ꓚꓲ ꓛꓬ ꓟꓽ ꓐ ꓡ ꓠꓬꓲ꓾ ꓝꓴꓲ ꓞꓲ ꓠꓬ ꓥꓳ ꓡꓳꓸ ꓓꓴ ꓟꓽ ꓙꓳˍ ꓟ ꓡ ꓞꓳ ꓥ ꓠꓬꓲ꓾ ꓗꓳ ꓡꓳ ꓡ ꓟ ꓠꓬꓲꓽ ꓔꓳ ꓘꓳꓼ ꓗꓪ ꓥꓪ ꓠꓴ ꓐꓱ ꓶ ꓫꓵꓻ ꓙ ꓗꓷ ꓢꓴ ꓪꓴ-ꓢ ꓬꓲ ꓤ ꓔꓲꓸ ꓕꓲ ꓣꓳ ꓙꓳˍ ꓡꓳ꓿ ꓢꓲ ꓒꓽ ꓬꓰ-ꓢꓴ ꓙꓲ-ꓢꓴ ꓠꓬ ꓥꓪ ꓠꓴ ꓐꓱ ꓶ ꓪꓴ-ꓢ ꓠꓴ ꓚꓲ ꓛꓬ ꓡꓰ ꓙꓽ ꓖꓶ ꓔ ꓟ ꓮ ꓣꓳ ꓥ ꓡꓳ꓿ ꓒꓵꓽˍ ꓟ ꓮ ꓣꓳ ꓥ ꓡꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓴ ꓚꓲ ꓛꓬ ꓡꓰ ꓥꓪ ꓠꓴ ꓟꓲ ꓠꓯ ꓡ ꓞꓳ ꓝꓴꓲ ꓙꓳ ꓞꓳ ꓦꓰꓼ ꓖꓴ ꓗꓪ ꓦꓰꓼ ꓡ ꓢꓲ ꓫꓴꓹ ꓣꓴˍ ꓟ ꓐꓰ ꓚꓬꓴ ꓙˍ ꓟ ꓝꓴꓲ ꓖꓽ ꓖꓶˍ ꓟ ꓗꓪ ꓐꓰ ꓥꓪ ꓠꓴꓽ ꓔꓯ ꓚꓬꓴ ꓓꓳ ꓖꓶ ꓡ ꓠꓬꓲ ꓫꓸ ꓟ ꓐꓯ ꓖꓴ ꓟ ꓓ꓿ ꓠꓬꓲ ꓟꓲ ꓢꓲ ꓒꓽ ꓠꓴ ꓚꓲ ꓛꓲ ꓡꓰ ꓡꓯꓼ ꓙꓱ ꓔꓲ ꓬꓰˍ ꓟ ꓑ ꓑ ꓐꓰ ꓡꓳ ꓗꓶꓸ ꓜꓽ ꓓꓳ ꓠꓹ ꓟ ꓦꓰꓼ ꓠꓬꓲ ꓛꓲˍ ꓡꓳ꓿ ꓢꓲ ꓒꓽꓳ ꓠꓴ ꓥꓪ ꓠꓴꓽ ꓔꓯ ꓣꓱꓽ ꓙ ꓡꓯ꓿ ꓢꓲ ꓒꓽꓳ ꓥꓪ ꓠꓴꓽ ꓠꓲꓹ ꓟ ꓔꓯ ꓡꓯꓼ ꓫꓵ ꓒꓴ ꓖꓶ ꓡꓯ꓿ ꓢꓲ ꓒꓽꓳ ꓥꓪ ꓠꓴꓽ ꓠꓲꓹ ꓟ ꓗꓪ ꓢꓲ ꓒꓽ ꓔꓯ ꓪꓴꓻ ꓜꓲ ꓕꓲ ꓡꓰ ꓐ ꓡ ꓝꓲ꓿ ꓕꓱ ꓕꓲ ꓑ ꓗꓪ ꓚꓲ ꓛꓬ ꓠꓲꓹ ꓟ ꓗꓪ ꓐꓰ ꓪꓴ-ꓢ ꓔꓯ ꓓꓰꓽ ꓔꓬ ꓢꓴ ꓕꓲ ꓡꓱ ꓕꓲ ꓣꓳ ꓔꓯ ꓟꓲ ꓪꓴ-ꓢ ꓗꓪ ꓐꓰ ꓝꓴꓲ ꓖꓽ ꓖꓶˍ ꓟ ꓐꓰ ꓫꓴꓹ ꓣꓴˍ ꓟ ꓣꓱꓽ ꓛꓰ ꓠꓬ ꓮ ꓡꓲ ꓕꓱ ꓠꓯꓸꓼ ꓗꓪ ꓟꓯꓼ ꓑꓯꓹ ꓟꓶ ꓡꓰ ꓝꓲ꓿ ꓜꓽ ꓗꓷ ꓢꓴ ꓓꓳ ꓗꓷ ꓢꓴ ꓠꓬ ꓶꓼ ꓙꓳ ꓫꓱꓹ ꓙꓳˍ ꓟ ꓡꓳ ꓗꓷ ꓥ ꓡꓳ ꓐꓰ ꓕꓲ ꓜꓲ ꓡꓱꓸꓼ ꓗꓪ ꓢꓲ ꓒꓽ ꓔꓯ ꓫꓱꓸ ꓖꓶ꓾ ꓢꓲ ꓒꓽ ꓔꓯ ꓟꓲ ꓓꓳꓽ ꓖꓶ꓾ ꓢꓲ ꓒꓽ ꓔꓯ ꓫꓸ ꓟꓳ꓾ ꓢꓲ ꓒꓽ ꓐꓰ ꓔꓬ ꓢꓲ ꓠꓴ ꓔꓯ ꓣꓱꓽ ꓙ ꓢꓴ ꓒꓬꓱꓼ ꓡ ꓝꓲ꓿ ꓢꓲ ꓒꓽ ꓗꓷ ꓫꓵꓽ ꓑꓶ ꓖꓶ ꓤ ꓠꓹ ꓟ ꓗꓪ ꓢꓲ ꓒꓽ ꓠꓴ ꓣꓱꓽ ꓙ ꓡ ꓢꓲ ꓕꓲ ꓠꓲꓹ ꓕꓲ ꓪꓺꓼ ꓐꓰ ꓥꓪ ꓠꓴꓽ ꓡꓳ ꓗꓶꓸ ꓕꓲ ꓟ ꓗꓪ ꓑꓯꓹ ꓟꓶˍ ꓟ ꓡꓰ ꓐꓰ ꓑ ꓑ ꓕꓲ ꓑꓬ ꓗꓪ ꓑꓯꓹ ꓟꓶˍ ꓟ ꓡꓰ ꓐꓰ ꓮ ꓡꓲ ꓕꓲ ꓣꓳ ꓥ ꓟꓲ ꓕꓲ ꓟ ꓚꓱꓹ ꓕꓲ ꓟ ꓠꓲꓹ ꓠꓵ ꓡꓯꓽ ꓘꓳ ꓢꓲ ꓕꓲ ꓡꓲꓸ ꓐꓰ ꓢꓲ ꓒꓽ ꓠꓯ ꓠꓲꓹ ꓠꓵ ꓢꓲ ꓣꓱꓽ ꓙ ꓗꓴꓸ ꓢꓴ ꓒꓬꓱꓼ ꓡ ꓝꓲ꓿ ꓢꓲ ꓒꓽ ꓗꓷ ꓫꓵꓽ ꓘꓳ ꓣꓴ ꓠꓹ ꓟ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿